ꓮꓽ ꓙꓵ ꓢꓴ ꓧꓪ ꓧꓪ꓿ ꓪꓴ-ꓢ ꓔꓯ ꓫꓸ ꓟꓳ ꓟꓽ ꓥ꓿ ꓕꓲ ꓠꓬꓲ ꓡꓲ ꓕꓲ ꓠꓬꓲ ꓪꓴ-ꓢ ꓡꓰ ꓬꓲ ꓣꓳ ꓔꓯ ꓕꓱ ꓡꓱ ꓐꓰ ꓧꓳꓹ ꓖꓶ ꓔꓬ ꓠꓬꓲ ꓥ ꓣꓳ ꓕꓲ ꓠꓬꓲ ꓡꓲ ꓕꓲ ꓠꓬꓲ ꓕꓱ ꓡꓱ ꓐꓰ ꓕꓲ ꓠꓬꓲ ꓐꓱ ꓕꓲ ꓠꓬꓲ ꓕꓱ ꓡꓱ ꓐꓰ ꓦꓬꓼ ꓠꓬꓲ ꓗꓳꓸ ꓟꓶˍ ꓟ ꓑꓶꓸ ꓓꓴ ꓪꓴ-ꓢ ꓔꓯ ꓫꓸ ꓟꓳ꓿ ꓬꓲ ꓙꓲ ꓐꓱ ꓖꓶ ꓡ ꓢꓴ ꓟꓸ ꓒ ꓔꓯ ꓥ ꓟꓬꓽ ꓘꓶ ꓫꓸ ꓟꓳ ꓪ ꓥ꓿ ꓟꓸ ꓟꓲ ꓗꓪ ꓟ ꓓꓴ ꓢꓲ ꓟꓲ ꓙꓬ ꓕꓲ ꓘꓶꓽ ꓗꓪ ꓐꓰ ꓠ ꓐꓯ ꓠꓲꓹ ꓫꓵˍ ꓡꓳ꓿ ꓫꓵꓽ ꓪꓴ ꓕꓲ ꓫꓵꓽ ꓫꓵꓽ ꓗꓷ ꓡꓰˍ ꓕꓯ ꓥ꓿ ꓫꓵꓽ ꓪꓴ ꓕꓲ ꓫꓵꓽ ꓫꓵꓽ ꓗꓷ ꓡꓰˍ ꓕꓯ ꓠꓯ ꓠꓴꓽ ꓛꓱꓽ ꓡꓱꓸꓼ ꓟ ꓠꓯ ꓥꓳ ꓡꓰ ꓬꓲ ꓫꓵꓽ ꓬꓲ ꓧꓪ ꓥ ꓠꓯ ꓫꓵꓽ ꓤ ꓪꓳꓽ ꓤ ꓐꓯ꓿ ꓪꓴꓸ ꓫꓵꓽ ꓔꓯ ꓘꓴꓻ ꓔꓯ ꓡ ꓢꓲ ꓠꓲ ꓢꓯꓼ ꓖꓶ ꓙ ꓐꓯ ꓟꓸ ꓖꓶ ꓙ ꓔ ꓙ ꓝꓲˍ ꓓꓴ ꓟ ꓕꓱ ꓡꓱ ꓬꓰˍ ꓓꓴ ꓟ ꓔꓯ ꓣꓳ ꓡꓳꓸ ꓟꓳ ꓪ ꓓꓻ ꓟ ꓥ꓿ ꓳ ꓟ ꓠꓽ ꓠꓲ ꓡ ꓞꓳ ꓕꓲ ꓛꓱꓽ ꓗꓪ ꓬꓲ ꓫꓵꓽ ꓟ ꓮꓽ ꓟꓬꓹ ꓙꓳ ꓕꓽ ꓠꓲ ꓥꓳ ꓡꓰ ꓕꓲ ꓛꓱꓽ ꓔꓯ ꓟꓳꓸ ꓔꓱꓹ ꓠꓲ ꓕꓯ ꓠꓲ ꓥ ꓔꓱꓹ ꓠꓲ ꓐꓯ ꓥ ꓟꓲ ꓳ ꓕꓲ ꓟ ꓠꓽ ꓬꓲ ꓮꓽ ꓛꓳ ꓫꓵꓽ ꓬꓲ ꓫꓵꓽ ꓮꓽ ꓘꓶꓸ ꓙꓳˍ ꓐ ꓐꓯ ꓢꓲ ꓠꓲ ꓥꓳ ꓡꓰ ꓕꓱ ꓡꓱ ꓟꓳꓻ ꓕꓯ ꓠꓲ ꓣꓳ ꓖꓶ ꓠꓲ ꓬꓲ ꓪꓽ ꓔꓯ ꓠꓽ ꓮꓽ ꓔꓳ ꓔꓳ ꓬꓰ ꓟꓽ ꓑꓶꓸ ꓮꓽ ꓔꓳ ꓔꓳ ꓐꓯ ꓟꓽ ꓑꓶꓸ ꓟ ꓣꓳ ꓟꓲ ꓠꓯ ꓡ ꓞꓳ ꓠꓽ ꓠꓲ ꓕꓲ ꓙꓳ ꓚꓰꓼ ꓥ꓿ ꓝꓮꓲ ꓕꓲ ꓫꓵꓽ ꓠꓽ ꓠꓲ ꓠꓯꓸ ꓞꓲ ꓦꓲ ꓗꓪ ꓙꓰˍ ꓕꓯ ꓐꓯ ꓥ ꓟꓲ ꓟꓽ ꓥ ꓣꓳ ꓠꓯꓸ ꓞꓲ ꓦꓲ ꓗꓪ ꓕꓲ ꓟ ꓔꓴ ꓙꓰˍ ꓟ ꓔ ꓔꓲ ꓣꓳ ꓫꓵꓽ ꓣꓳ ꓫꓵꓽ ꓣꓳ ꓧꓪ ꓥꓳ ꓡꓰ ꓮꓽ ꓟꓬꓹ ꓣꓳ ꓔꓯ ꓕꓲ ꓖꓰ ꓙ ꓟ ꓟꓽ ꓪꓽ ꓡꓯꓽ ꓘꓪ ꓟ ꓔꓯ ꓡꓳꓸ ꓟꓳ ꓪ ꓓ꓿ ꓥ ꓚꓲ ꓛꓬ ꓥ ꓟꓲ ꓕꓲ ꓐꓰ ꓔꓳ ꓙꓳ ꓠꓬ ꓥ ꓧꓶꓸ ꓙꓬ ꓠꓯꓸ ꓞꓲ ꓦꓲ ꓗꓪ ꓔ ꓔꓬ ꓕꓯ ꓠꓯ ꓣꓳ ꓕꓲ ꓣꓳ ꓔꓴˍ ꓕꓲ ꓠꓯꓸ ꓞꓲ ꓦꓲ ꓗꓪ ꓔ ꓔꓬ ꓕꓯ ꓠꓯ ꓣꓳ ꓔꓯ ꓔꓱꓹ ꓠꓬꓲ ꓡ ꓢꓴ ꓕꓲ ꓣꓳ ꓡꓲ ꓟꓽ ꓙꓳ ꓕꓯ ꓠꓯ ꓠꓯꓸ ꓞꓲ ꓟꓸ ꓟ ꓐꓴ ꓖꓶ ꓥꓳ ꓡꓰ ꓣꓳ ꓔꓯ ꓙꓲ ꓙꓲˍ ꓟ ꓡꓳꓸ ꓖꓶ ꓡ ꓙꓲ ꓙꓲˍ ꓟ ꓗꓪ ꓫꓵꓽ ꓖꓶ ꓡ ꓟ ꓔꓯ ꓕꓲ ꓡꓳꓸ ꓟꓳ ꓪ ꓓ꓿ ꓖꓳ ꓡꓱ ꓐꓯ ꓥ ꓟꓲ ꓗꓪ ꓣꓳ ꓒ ꓕꓲ ꓕꓲ ꓣꓳ ꓟ ꓔꓯ ꓠꓽ ꓬꓲ ꓫꓵꓽ ꓬꓲ ꓧꓪ ꓒ ꓐꓲ ꓛꓳꓽ ꓡ ꓢꓴ ꓜꓲꓼ ꓡ ꓢꓴ ꓔꓯ ꓟꓳꓻ ꓕꓯ ꓠꓲ ꓥ ꓡꓯ꓿ ꓬꓲ ꓪꓽ ꓠꓬ ꓮꓽ ꓔꓳ ꓔꓳ ꓬꓰ ꓟꓽ ꓑꓶꓸ ꓥ ꓪꓴꓸ ꓕꓲ ꓣꓳ ꓔꓯ ꓙꓲ ꓙꓲ ꓗꓪ ꓫꓵꓽ ꓖꓶˍ ꓟ ꓔꓯ ꓣꓳ ꓟꓲ ꓠꓯ ꓛꓳ ꓤ ꓬꓲ ꓫꓱꓹ ꓗꓪ ꓠꓬꓲ ꓕꓱ ꓡꓱ ꓐꓰ ꓙꓳ ꓚꓰꓼ ꓐꓷˍ ꓥ ꓥ꓿ ꓪꓴꓸ ꓕꓲ ꓣꓳ ꓫꓵꓽ ꓣꓳ ꓧꓪ ꓟꓯꓹ ꓙꓳ ꓕꓯ ꓣꓳ ꓖꓶ ꓠꓲꓹ ꓪꓴꓽ ꓓꓴ ꓟꓽ ꓥ ꓪꓴꓸ ꓡꓰ ꓕꓱ ꓡꓱ ꓙꓳˍ ꓟ ꓔꓯ ꓣꓳ ꓡꓳꓸ ꓟꓳ ꓪ ꓓꓻˍ ꓡꓳ ꓟꓽ ꓥ꓿ ꓖꓳ ꓡꓱ ꓠꓬꓲ ꓠꓲꓹ ꓟꓲ ꓥ ꓣꓳ ꓟꓸ ꓟꓲ ꓗꓪ ꓫꓵꓽ ꓫꓬ ꓕꓳ ꓗꓪ ꓬꓲ ꓫꓵꓽ ꓬꓲ ꓧꓪ ꓐꓯˍ ꓟ ꓔꓯ ꓟꓳꓸ ꓥ ꓕꓱ ꓡꓱ ꓖꓳ ꓙꓲꓽ ꓙꓳ ꓢꓲ ꓠꓲ ꓟꓸ ꓟꓲ ꓬꓲ ꓕꓲ ꓟꓳꓼ ꓠꓯ ꓬꓰ-ꓢꓴ ꓬꓲ ꓫꓵꓽ ꓬꓲ ꓧꓪ ꓚꓵ ꓠꓯ ꓮꓽ ꓟ ꓥ ꓡ ꓐꓯ ꓓꓴ ꓟ ꓬꓲ ꓕꓲ ꓟꓳꓼ ꓗꓪ ꓐꓰ ꓗꓷ ꓢꓲ ꓠꓲ ꓫꓴ ꓙ ꓗꓴ ꓠꓲꓹ ꓫꓵˍ ꓟ ꓥ ꓡꓳ꓿ ꓡꓴꓽ ꓘꓹ ꓕꓳ 8 ꓕꓱ 19 ꓝꓲꓸ ꓗꓪ ꓐꓰ 21 ꓝꓲꓸ꓿ ꓖꓳ ꓕꓯ ꓬꓰ-ꓢꓴ ꓬꓲ ꓟꓹ ꓟ ꓐꓰ ꓬꓲ ꓠꓬꓲ ꓤ ꓐꓴ ꓬꓲ ꓔꓯ ꓡ ꓡꓳ꓿ ꓖꓳ ꓡꓱ ꓥ ꓟꓲ ꓬꓲ ꓪꓽ ꓠꓽ ꓞꓳ ꓜꓴꓻ ꓑꓶꓸ ꓓꓴ ꓬꓲ ꓒ ꓕꓲ ꓗꓪ ꓡ ꓟꓽ ꓠ꓿ ꓖꓳ ꓡꓱ ꓠꓬꓲ ꓡ ꓞꓳ ꓕꓲ ꓣꓳ ꓡꓰ ꓬꓰ-ꓢꓴ ꓔꓯ ꓠꓴ ꓟꓹ ꓟ ꓐꓰ ꓠꓴ ꓠꓬꓲ ꓤ ꓐꓴ ꓠꓯ ꓠꓱ ꓫꓵꓸ ꓟꓸ ꓗꓪ ꓦꓰꓼ ꓞꓹ ꓢꓲ ꓠꓴ ꓔꓯ ꓟꓳꓻ ꓠꓲꓹ ꓫꓵˍ ꓡꓳ ꓐꓰ ꓐꓯ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓪꓴ-ꓢ ꓐꓯ ꓘꓶꓽ ꓑ ꓙꓽ ꓢꓲ ꓞꓳ ꓢꓴ ꓐꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥ ꓡꓳ ꓐꓯ ꓖꓶˍ ꓡꓳ꓿ ꓟꓸ ꓟꓲ ꓕꓲ ꓟ ꓘꓴ ꓠꓯꓸ ꓗꓪ ꓥꓳ ꓡꓰ ꓬꓰ-ꓢꓴ ꓬꓲ ꓬꓲꓼ ꓬꓲ ꓠꓬꓲ ꓐꓯ ꓕꓽ ꓟ ꓬꓰ-ꓢꓴ ꓬꓲ ꓫꓵꓽ ꓬꓲ ꓘꓪ ꓔꓯ ꓐꓯ ꓓꓴ ꓟ ꓥ ꓡꓳ꓿ ꓥ ꓖꓳ ꓡꓱ ꓠꓬꓲ ꓣꓳ ꓠꓲꓹ ꓟꓲ ꓠꓽ ꓠꓲ ꓬꓰ-ꓢꓴ ꓬꓲ ꓫꓵꓽ ꓬꓲ ꓘꓪ ꓚꓲ ꓠꓯ ꓮꓽ ꓟ ꓥ ꓡ ꓐꓯ ꓟ ꓗꓪ ꓐꓰ ꓣꓳ ꓢꓴ ꓑꓹ ꓣꓳ ꓵ ꓗꓷ ꓟ ꓐꓯ ꓘꓶꓽ ꓗꓪ ꓐꓰ ꓣꓳ ꓫꓬꓽ ꓫꓬꓽ ꓡꓰ ꓡꓳꓸ ꓟꓳ ꓪ ꓓꓻˍ ꓡꓳ꓿ ꓥ ꓖꓳ ꓟ ꓠꓯ ꓪꓴ-ꓢ ꓐꓯ ꓘꓶꓽ ꓔꓯ ꓑ ꓙꓽ ꓢꓲ ꓠꓲ ꓞꓳ ꓢꓴ ꓐꓴ ꓠꓯ ꓬꓰ-ꓢꓴ ꓬꓲ ꓫꓵꓽ ꓬꓲ ꓘꓪ ꓥ ꓡꓳ ꓐꓰ ꓕꓱ ꓡꓱ ꓐꓰ ꓟꓸ ꓔ ꓟ ꓥ ꓡꓳ꓿ ꓝꓮꓲ ꓟ-ꓕꓲ ꓕꓳ ꓶ 12 ꓕꓱ 46 ꓝꓲꓸ ꓗꓪ ꓐꓰ 50 ꓝꓲꓸ ꓗꓪ ꓥ ꓟꓲ ꓕꓲ ꓗꓷ ꓢꓲ ꓒꓽ ꓬꓰ-ꓢꓴ ꓥꓳ ꓡꓰ ꓟꓸ ꓟꓲ ꓕꓱ ꓟ ꓔꓲ ꓥꓳ꓿ ꓢꓲ ꓒꓽ ꓬꓰ-ꓢꓴ ꓔꓯ ꓬꓲ ꓪꓽ ꓠꓬꓲ ꓕꓲ ꓠꓽ ꓡ ꓕꓯ ꓢꓲ ꓒꓽ ꓬꓰ-ꓢꓴ ꓠꓯ ꓮ ꓡꓲ ꓐꓯ ꓕꓽ ꓥꓳ ꓡꓰ ꓬꓲ ꓛꓳꓽ ꓒꓯꓹ ꓬꓲ ꓝꓲ ꓓꓴ ꓐꓴ ꓔꓯ ꓕꓲ ꓐꓰ ꓖꓴ ꓢꓲ ꓠꓲ ꓥꓳ ꓡꓰ ꓕꓱ ꓟ ꓠꓯ ꓥꓪ ꓟꓹ ꓟ ꓥꓪ ꓬꓲꓼ ꓥꓪ ꓠꓬꓲ ꓐꓴ ꓥ ꓡꓳ ꓐꓰ ꓕꓱ ꓡꓱ ꓐꓰ ꓐꓯ ꓖꓶˍ ꓟ ꓔꓯ ꓡꓳꓸ ꓟꓳ ꓪ ꓓꓻˍ ꓡꓳ꓿ ꓖꓳ ꓠꓬꓲ ꓣꓳ ꓡꓳꓸ ꓟꓳ ꓪ ꓓꓻˍ ꓟ ꓠꓯ ꓥꓳ ꓡꓰ ꓪꓴ-ꓢ ꓬꓲ ꓐꓯ ꓘꓶꓽ ꓔꓯ ꓒꓴꓽ ꓞꓳ ꓢꓴ ꓥ꓾ ꓬꓲ ꓐꓯ ꓘꓶꓽ ꓔꓯ ꓠꓸ ꓠꓹ ꓢꓲ ꓑ ꓙꓽ ꓟꓶˍ ꓟ ꓡꓰ ꓒꓴꓽ ꓞꓳ ꓢꓴ ꓠꓯ ꓪꓴ-ꓢ ꓬꓲ ꓬꓲꓼ ꓬꓲ ꓠꓬꓲ ꓬꓲ ꓕꓲ ꓫꓵꓽ ꓟ ꓡ ꓞꓳ ꓥ ꓐꓷ ꓐꓰ ꓕꓱ ꓡꓱ ꓐꓰ ꓡꓳꓸ ꓟꓳ ꓪ ꓓꓻˍ ꓡꓳ꓿ ꓥ ꓖꓳ ꓡꓱ ꓠꓬꓲ ꓠꓬꓲꓸ ꓟꓲ ꓣꓳ ꓐꓴ ꓥ ꓟꓲ ꓟꓴ ꓡꓰ ꓪꓴ-ꓢ ꓐꓯ ꓘꓶꓽ ꓔꓯ ꓑ ꓙꓽ ꓢꓲ ꓞꓳ ꓬꓰ-ꓢꓴ ꓬꓰ ꓠ ꓗꓹ ꓟ ꓔꓯ ꓮꓽ ꓘꓶꓸ ꓣꓳ ꓚꓲˍ ꓟ ꓔꓯ ꓕꓱ ꓟ ꓗꓪ ꓐꓰ ꓡꓳꓸ ꓟꓳ ꓪ ꓓꓻˍ ꓡꓳ꓿ ꓖꓳ ꓕꓯ ꓠꓯ ꓣꓳ ꓥ ꓟꓲ ꓪꓴ-ꓢ ꓬꓲ ꓕꓲ ꓫꓵꓽ ꓟ ꓬꓲ ꓫꓵꓽ ꓕꓱ ꓡꓰ ꓗꓷ ꓬꓰˍ ꓟ ꓔꓯ ꓡꓳꓸ ꓟꓳ ꓪ ꓓꓻˍ ꓡꓳ꓿ ꓟꓴ ꓥ ꓥꓪ ꓚꓲ ꓛꓬ ꓠꓯ ꓐꓯ ꓕꓽ ꓥ ꓡꓰ ꓕꓱ ꓗꓪ ꓠꓯ ꓥꓪ ꓚꓲ ꓛꓬ ꓔꓯ ꓟ ꓫꓵꓽ ꓠꓽ ꓠꓲ ꓕꓲ ꓣꓳ ꓡꓲ ꓟꓽ ꓙꓳˍ ꓥ꓿ ꓖꓳ ꓡꓱ ꓥ ꓟꓲ ꓥꓪ ꓬꓲ ꓢꓲ ꓒꓽ ꓕꓲ ꓛꓱ ꓗꓪ ꓙꓳ ꓡ ꓕꓯ ꓕꓱ ꓗꓪ ꓛꓲ ꓡ ꓕꓯ ꓠꓯ ꓕꓱ ꓟ ꓔꓯ ꓖꓶ ꓠꓲ ꓮꓽ ꓠꓬꓲ ꓙꓳ꓿ ꓖꓳ ꓟ ꓔꓯ ꓖꓶ ꓮꓽ ꓠꓬꓲ ꓙꓳ꓿ ꓮꓽ ꓠꓬꓲ ꓙꓲ ꓙꓲ ꓐꓲ ꓬꓰ ꓖꓴ ꓥ ꓕꓲ ꓘꓳ ꓠꓽ ꓠꓲ ꓕꓱ ꓟ ꓠꓯ ꓮꓸ ꓛꓵ ꓗꓪ ꓐꓰ ꓥ ꓕꓯ ꓣꓳ ꓠꓲ ꓪꓴ-ꓢ ꓔꓯ ꓐꓯ ꓘꓶꓽ ꓔꓯ ꓠ ꓠꓹ ꓢꓲ ꓒꓴꓽ ꓞꓳ ꓟ ꓗꓪ ꓐꓰ ꓣꓳ ꓮ ꓠꓯ ꓒ ꓕꓲ ꓟ ꓫꓵꓽ ꓟ ꓥ ꓐꓯ ꓥ ꓟꓲ ꓣꓳ ꓠꓯ ꓕꓲ ꓣꓳ ꓛꓳ ꓕꓲ ꓪꓴ-ꓢ ꓬꓲ ꓠꓯ ꓗꓪ ꓫꓵꓽ ꓤ ꓧꓪ ꓤ ꓡꓰ ꓥ ꓟ ꓑꓶꓸ ꓓꓴ ꓮꓽ ꓙꓵ ꓢꓲ ꓠꓽ ꓠꓲ ꓕꓱ ꓡꓱ ꓐꓰ ꓥꓳ ꓡꓰ ꓠꓴ ꓠꓲꓹ ꓗꓪ ꓐꓰ ꓥꓳ ꓡꓰ ꓕꓱ ꓡꓱ ꓐꓰ ꓥꓪ ꓚꓲ ꓛꓬ ꓔꓯ ꓥ ꓟꓲ ꓕꓱ ꓡꓱ ꓐꓰ ꓬꓲꓻ ꓙ ꓡ ꓠꓴ ꓟ ꓕꓱ ꓡꓱ ꓐꓯ ꓟꓸ ꓖꓶ ꓡ ꓟ ꓢꓯꓼ ꓖꓶ ꓙ ꓡ ꓟ ꓕꓱ ꓗꓪ ꓖꓴ ꓚꓴ ꓥ ꓟꓲ ꓮꓽ ꓘꓶꓸ ꓠꓲꓹ ꓧꓪ ꓫꓵ ꓓꓴ ꓕꓱ ꓡꓱ ꓐꓰ ꓘꓳ ꓣꓴ ꓔꓬ ꓡꓳ ꓟꓶ ꓥ꓿ ꓖꓳ ꓡꓱ ꓠꓲ ꓟꓸ ꓟꓲ ꓗꓪ ꓚꓲ ꓘꓪ ꓓꓴꓽ ꓙꓰˍ ꓥꓳ꓿ ꓬꓳ-ꓦ ꓕꓳ ꓶ 14 ꓕꓱ 23 ꓝꓲꓸ ꓗꓪ ꓐꓰ 24 ꓝꓲꓸ ꓗꓪ ꓥ ꓟꓲ ꓕꓱ ꓡꓱ ꓐꓰ ꓐꓯ ꓔ ꓡꓳ ꓥ꓿ ꓥꓪ ꓔꓯ ꓠꓲꓹ ꓠꓴ ꓢꓴ ꓠꓯ ꓥꓪ ꓐꓯ ꓘꓶ ꓔꓯ ꓒꓴ ꓛꓳˍ ꓡꓳ ꓐꓰ ꓐꓯˍ ꓥ꓿ ꓥꓪ ꓔꓯ ꓟꓽ ꓠꓲꓹ ꓠꓴ ꓢꓴ ꓠꓯ ꓥꓪ ꓐꓯ ꓘꓶ ꓔꓯ ꓟꓽ ꓒꓴ ꓛꓳ ꓙꓳ꓿ ꓖꓳ ꓡꓱ ꓠꓬꓲ ꓠꓲꓹ ꓟꓲ ꓣꓳ ꓮꓽ ꓙꓵ ꓢꓲ ꓠꓽ ꓠꓲ ꓥꓳ ꓡꓰ ꓪꓴ-ꓢ ꓔꓯ ꓠꓲꓹ ꓠꓴ ꓢꓴ ꓥꓳ ꓐꓰ ꓪꓴ-ꓢ ꓔꓯ ꓠꓲꓹ ꓠꓴˍ ꓡꓳ ꓐꓯˍ ꓟ ꓑꓶꓸ ꓓꓴ ꓣꓳ ꓠꓯ ꓕꓱ ꓗꓪ ꓛꓲ ꓡ ꓟ ꓥ ꓡꓳ ꓟꓽ ꓥ꓿ ꓖꓳ ꓡꓱ ꓠꓬꓲ ꓣꓳ ꓪꓴ-ꓢ ꓐꓯ ꓘꓶ ꓗꓪ ꓐꓯ ꓔ ꓟ ꓡꓰ ꓐꓰ ꓬꓲ ꓔꓯ ꓠꓲꓹ ꓠꓴˍ ꓟ ꓡꓰ ꓐꓰ ꓣꓳ ꓠꓽ ꓠꓲ ꓒꓴ ꓛꓳ ꓢꓴ ꓬꓲ ꓠ ꓔ ꓐꓷ ꓥ꓿ 1 ꓬꓳ-ꓦ ꓕꓳ 3 ꓕꓱ 18 ꓝꓲ ꓗꓪ ꓥꓳ ꓡꓰ ꓟꓷꓽ ꓠꓷꓹ ꓘꓶꓽˍ ꓡꓰ ꓠꓲꓹ ꓠꓴ ꓢꓴ ꓕꓽ ꓬꓰ ꓙꓳ꓿ ꓤ ꓠꓴ ꓤ ꓐꓴ ꓠꓴ ꓪꓽ ꓠꓯ ꓟꓷꓽ ꓠꓷꓹ ꓘꓶꓽˍ ꓐꓰ ꓡ ꓛꓱ ꓗꓪ ꓐꓰ ꓡꓰ ꓠꓲꓹ ꓠꓴˍ ꓟ ꓕꓽ ꓬꓰ ꓙꓳ꓿ ꓬꓰˍ ꓟ ꓟꓬꓱꓽˍ ꓐꓰ ꓔꓱꓹˍ ꓟ ꓗꓪ ꓠꓴ ꓠꓲꓹ ꓟꓳꓸ ꓖꓶ ꓡꓯꓽ ꓘꓳ ꓐꓰ ꓕꓱ ꓡꓰ ꓠꓴ ꓠꓲꓹ ꓟꓳꓸ ꓖꓶ ꓐꓰ ꓕꓱ ꓡꓰ ꓐꓰ ꓣꓳ ꓔꓯ ꓟꓸ ꓖꓶ ꓡ ꓢꓰ ꓡꓳ ꓥ꓿ ꓖꓳ ꓡꓱ ꓠꓲ ꓣꓳ ꓕꓲ ꓘꓶꓽ ꓠꓽ ꓠꓲ ꓣꓳ ꓠꓽ ꓠꓲ ꓥꓳ ꓡꓰ ꓪꓴ-ꓢ ꓬꓲ ꓫꓵꓽ ꓬꓲ ꓘꓪ ꓬꓲ ꓬꓲꓼ ꓬꓲ ꓠꓲ ꓐꓴ ꓒꓬꓱꓼ ꓡ ꓠꓹ ꓟ ꓐꓱ ꓶ ꓣꓳ ꓠꓯ ꓐꓯ ꓘꓶꓽ ꓔꓯ ꓑ ꓙꓽ ꓢꓲ ꓛꓳ ꓫꓱꓽ ꓬꓰ ꓢꓴ ꓬꓰ ꓠ ꓗꓹ ꓟ ꓔꓯ ꓣꓳ ꓕꓱ ꓡꓱ ꓐꓰ ꓢꓳ ꓟꓶˍ ꓡꓳ꓿ ꓠꓬꓲ ꓘꓶꓽ ꓕꓲ ꓘꓶꓽ ꓗꓪ ꓠꓯ ꓥꓳ ꓡꓰ ꓪꓴ-ꓢ ꓬꓲ ꓕꓲ ꓫꓵꓽ ꓐꓴ ꓒꓬꓱꓼ ꓡ ꓠꓹ ꓟ ꓐꓱ ꓶ ꓠꓯ ꓠꓬꓲ ꓘꓶꓽ ꓕꓲ ꓘꓶꓽ ꓠꓯ ꓬꓳ-ꓦ ꓕꓳ ꓶ 1 ꓕꓱ 12 ꓝꓲꓸ ꓗꓪ ꓮ ꓡꓲ ꓐꓯ ꓔ ꓡ ꓐꓯ ꓕꓲ ꓠꓯ ꓬꓲ ꓔꓯ ꓘꓳ ꓣꓴ ꓬꓲ ꓔꓯ ꓙꓵꓻ ꓢꓲ ꓬꓲ ꓔꓯ ꓘꓳ ꓣꓴ ꓢꓴ ꓠꓯ ꓪꓴ-ꓢ ꓬꓲ ꓤ ꓠꓴ ꓒꓬꓱꓼ ꓡ ꓠꓹ ꓟ ꓙꓵꓽ ꓪ ꓖꓶˍ ꓡꓳ ꓐꓰ ꓕꓱ ꓡꓱ ꓐꓰ ꓟꓸ ꓖꓶ ꓔ ꓡꓳ꓿ ꓟꓽ ꓥ ꓠꓬꓲ ꓘꓶꓽ ꓕꓲ ꓘꓶꓽ ꓠꓯ ꓣꓳ ꓪꓴ-ꓢ ꓬꓲ ꓫꓵꓽ ꓬꓲ ꓧꓪ ꓬꓲ ꓚꓵ ꓒꓬꓱꓼ ꓡ ꓠꓹ ꓟ ꓐꓱ ꓶ ꓠꓯ ꓬꓰ-ꓢꓴ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓕꓯꓽ ꓢꓲˍ ꓡꓰ ꓬꓲ ꓗꓴꓷꓼ ꓗꓪ ꓟ ꓬꓲ ꓑ ꓫꓬꓼ ꓬꓲ ꓕꓲ ꓦꓲ ꓢꓴ ꓒꓬꓱꓼ ꓡ ꓓꓻˍ ꓟ ꓔꓯ ꓡꓳꓸ ꓟꓳ ꓪ ꓓꓻˍ ꓡꓳ꓿ ꓠꓲꓹ ꓟꓲ ꓣꓳ ꓮꓽ ꓙꓵ ꓢꓴ ꓠꓯ ꓥꓳ ꓡꓰ ꓕꓱ ꓟ ꓠꓯ ꓮ ꓡꓲ ꓐꓯ ꓠꓲꓹ ꓫꓵˍ ꓐꓯ ꓕꓯ ꓥꓳ ꓡꓰ ꓬꓲ ꓔꓯ ꓘꓳ ꓣꓴ ꓢꓴ ꓬꓲ ꓔꓯ ꓙꓵꓻ ꓢꓴ ꓐꓯ ꓕꓯ ꓠꓲ ꓥꓪ ꓠꓯ ꓥꓪ ꓚꓲ ꓛꓬ ꓠꓯ ꓥꓪ ꓚꓲ ꓛꓬ ꓠꓯ ꓮꓸ ꓫꓵ ꓖꓶ ꓥꓪ ꓚꓲ ꓛꓬ ꓔꓯ ꓚꓱꓹ ꓐ ꓡ ꓠꓹ ꓟ ꓬꓲ ꓚꓱꓹ ꓠꓯ ꓥꓪ ꓚꓲ ꓛꓬ ꓗꓪ ꓐꓰ ꓮꓸ ꓫꓵ ꓡꓰ ꓬꓲ ꓐꓽ ꓐ ꓡ꓿ ꓢꓲ ꓒꓽ ꓬꓰ-ꓢꓴ ꓕꓲ ꓣꓴ ꓗꓪ ꓐꓰˍ ꓡꓰ ꓥꓪ ꓚꓲ ꓛꓬ ꓔꓯ ꓚꓱꓹ ꓙ ꓐ ꓡ ꓡꓳ ꓐꓰ ꓢꓲ ꓢꓲ ꓒꓽ ꓬꓰ-ꓢꓴ ꓠꓯ ꓥꓪ ꓐꓱ ꓶ ꓡꓯꓼ ꓐꓳ ꓔꓶꓸ ꓓꓴ ꓗ ꓫꓵ ꓢꓲ ꓢꓯꓸ ꓬꓲꓼ ꓡ ꓗꓷ ꓐꓯ ꓟ ꓕꓱ ꓟ ꓔꓯ ꓣꓳ ꓙꓵꓻ ꓢꓲ ꓣꓳ ꓚꓲ ꓛꓬ ꓗꓪ ꓐꓰ ꓘꓳ ꓣꓴ ꓕꓯ ꓢꓲ ꓡꓰ ꓣꓳ ꓠꓯ ꓪꓴ-ꓢ ꓗꓪ ꓟ ꓬꓲ ꓦꓲ ꓗꓪ ꓟ ꓟꓴꓽ ꓗꓪ ꓗꓪ ꓟ ꓬꓲ ꓫꓵꓽ ꓬꓲ ꓧꓪ ꓬꓲ ꓚꓽ ꓕꓲ ꓒꓲꓼ ꓡ ꓓꓻ ꓟ ꓔꓯ ꓡꓳꓸ ꓟꓳ ꓪ ꓓꓻ꓿ ꓤ ꓠꓱ ꓕꓲ ꓣꓳ ꓙꓳˍ ꓥ꓿ ꓤ ꓠꓱ ꓕꓲ ꓣꓳ ꓠꓯ ꓥꓪ ꓠꓯ ꓮꓸ ꓫꓵ ꓥ ꓟꓲ ꓥꓪ ꓠꓯ ꓟꓽ ꓬꓰ ꓥꓳ ꓠꓬꓲ ꓥꓪ ꓠꓯ ꓚꓱꓸ ꓟꓽ ꓙꓳˍ꓿ ꓥꓪ ꓟꓲ ꓘꓶꓻ ꓕ ꓟ ꓡ ꓬꓲ ꓒꓲꓼ ꓥꓪ ꓕꓲ ꓫꓵꓽ ꓥ ꓟꓲ ꓥꓪ ꓟꓽ ꓬꓰ ꓥꓳ ꓠꓬ ꓐꓯ ꓤ ꓠꓱ ꓕꓲ ꓣꓳ ꓕꓱ ꓡꓱ ꓐꓰ ꓙꓳ ꓚꓰꓼ ꓥ ꓥ꓿ ꓬꓲ ꓠꓽ ꓠꓲ ꓟꓽ ꓬꓰ ꓥꓳ ꓬꓲ ꓟꓲ ꓟꓲ ꓐꓽ ꓐꓬꓱꓼ ꓥꓳ ꓥ꓿ ꓬꓲ ꓚꓱꓸ ꓟꓽ ꓙꓳˍ ꓙꓳ꓿ ꓙꓳ ꓡ ꓞꓳ ꓞꓳ ꓟꓴ ꓕꓲ ꓐꓱ ꓠꓯ ꓕꓱ ꓡꓱ ꓐꓯ ꓚꓬ ꓥ꓿ ꓤ ꓠꓱ ꓠꓽ ꓗꓶꓸ ꓟꓽ ꓗꓴꓸ ꓔ ꓐꓰ ꓕꓱ ꓡꓱ ꓐꓯˍ ꓥ꓿ ꓤ ꓠꓴ ꓠꓽ ꓗꓶꓸ ꓟꓽ ꓗꓴꓸ ꓔ ꓟꓽ ꓥ꓿ ꓢ ꓘꓳꓼ ꓕꓯ ꓡꓰ ꓤ ꓠꓴ ꓠꓽ ꓥꓳ ꓡꓰ ꓳ ꓕꓲ ꓡꓰ ꓬꓰ ꓕꓯ ꓠꓯ ꓕꓱ ꓟ ꓠꓽ ꓠꓲ ꓥ ꓬꓲ ꓕꓱ ꓟ ꓠꓽ ꓥ ꓕꓲ ꓫꓵꓽ ꓫꓵꓽ ꓬꓲ ꓥꓳ ꓕꓯ ꓮ ꓕꓱ ꓟ ꓠꓽ ꓦꓬꓼ ꓑꓸ ꓠꓽ ꓮ ꓟ ꓠꓽ ꓥ ꓔꓯ ꓓꓶꓽ ꓡ ꓥꓳ꓿ ꓮ ꓟ ꓠꓽ ꓠꓲꓹ ꓢꓲꓽ ꓡꓳ ꓐꓰ ꓠꓹ ꓟ ꓔꓯ ꓤ ꓠꓴ ꓬꓲ ꓢꓶꓸ ꓕꓯ ꓬꓲ ꓠꓽ ꓠꓲ ꓬꓲ ꓟꓽ ꓬꓲ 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 ꓦ ꓐꓯ ꓬꓲ ꓟꓽ ꓬꓲ ꓬꓲ ꓕꓱ ꓡꓱ ꓗꓷ ꓗꓴ ꓔ ꓟ ꓥ꓿ ꓕꓱ ꓟ ꓠꓽ ꓠꓲ ꓮꓸ ꓛꓵꓽ ꓑꓶꓸ ꓓꓴ ꓥ ꓐꓯ ꓕꓯ ꓣꓳ ꓠꓽ ꓠꓲ ꓥꓳ ꓡꓰ ꓟꓽ ꓦꓱ ꓡ ꓕꓯ ꓡꓰ ꓟꓴꓽ ꓖꓪ ꓕꓳ ꓶ 51 ꓕꓱ 50 ꓗꓪ ꓐꓯ ꓟ ꓫꓱ ꓛꓱ ꓥꓳ ꓡꓰ ꓣꓳ ꓠꓯ ꓟꓲ ꓠꓯ ꓗꓪ ꓟꓽ ꓦꓱ ꓡ ꓕꓯ ꓡꓰ ꓟꓸ ꓟ ꓤ ꓘꓶꓻ ꓗꓪ ꓔꓬ ꓕꓲ ꓣꓳ ꓠꓯ ꓚꓱꓹ ꓠꓯꓸ ꓗꓪ ꓦꓱ ꓔ ꓟ ꓥ ꓡꓳ꓿ ꓚꓱꓹ ꓠꓯꓸ ꓗꓪ ꓔꓬ ꓟ ꓥ ꓡꓳ ꓐꓯ ꓟ ꓕꓱ ꓟ ꓑꓶꓸ ꓓꓴ ꓤ ꓠꓴ ꓤ ꓢ ꓘꓳꓼ ꓙꓳ ꓕꓯ ꓡꓰ ꓕꓲ ꓠꓶ ꓕꓯ ꓡꓰ ꓗꓷ ꓗꓴ ꓔ ꓟ ꓕꓱ ꓟ ꓥꓳ꓿ ꓣꓳ ꓛꓳ ꓟ ꓠꓯ ꓤ ꓠꓴ ꓗꓷ ꓟꓽ ꓗꓴ ꓔ ꓐꓯ ꓡ ꓟꓲ ꓬꓲ ꓚꓲ ꓛꓬ ꓐꓱ ꓶ ꓠꓽ ꓠꓲ ꓬꓲ ꓠꓽ ꓗꓷ ꓗꓴ ꓔ ꓪꓴꓸ ꓡꓰ ꓖꓶ ꓠꓲ ꓢꓴ ꓔꓯ ꓟꓳꓸ ꓐꓯ ꓕꓽ ꓥ ꓳ ꓕꓱ ꓟ ꓬꓲ ꓠꓽ ꓕꓱ ꓮꓽ ꓢꓴ ꓑ ꓬꓲ ꓠꓽ ꓕꓱ ꓡꓱ ꓬꓰ ꓟ ꓖꓳ ꓟ ꓠꓽ ꓕꓱ ꓡꓱ ꓬꓰ ꓟ ꓐꓯ ꓕꓽ ꓳ ꓟ ꓠꓽ ꓠꓲ ꓬꓲ ꓚꓬ ꓥꓳ ꓬꓲ ꓠꓽ ꓠꓲ ꓟꓽ ꓗꓷ ꓥꓳ ꓬꓲ ꓟꓳꓻ ꓟ ꓬꓲ ꓡꓴ ꓡꓴ ꓐꓯ ꓛꓬ ꓪꓴꓸ ꓡꓰ ꓖꓶ ꓬꓲ ꓚꓲ ꓛꓬ ꓬꓲ ꓛꓬ ꓒꓴ ꓕꓱ ꓟ ꓔꓯ ꓬꓲ ꓪꓽ ꓠꓲꓹ ꓟꓽ ꓫꓵ ꓕꓽ ꓬꓲ ꓗꓶꓸ ꓗꓪ ꓟ ꓠꓲꓹ ꓟ ꓕꓱ ꓡꓱ ꓙꓳ꓿ ꓖꓳ ꓡꓱ ꓠꓲ ꓚꓱꓹ ꓐꓰ ꓓꓴ ꓟ ꓥꓳ ꓡꓰ ꓣꓳ ꓓꓴꓽ ꓙꓽ ꓟ ꓣꓳ ꓫꓸ ꓕꓱ ꓟ ꓣꓳ ꓬꓰ ꓓꓴ ꓟ ꓣꓳ ꓗꓷ ꓡ ꓟꓶ ꓠꓴ ꓗꓪ ꓐꓰ ꓓꓳ ꓡ ꓟ ꓟꓽ ꓙꓽ ꓪꓴ-ꓢ ꓠꓲꓹ ꓡꓶꓽ ꓟꓽ ꓙꓽ ꓟ ꓮꓽ ꓙꓵ ꓠꓽ ꓠꓲ ꓚꓱꓹ ꓥ ꓡꓳ ꓥ꓿ ꓖꓳ ꓡꓱ ꓠꓲ ꓣꓳ ꓠꓽ ꓠꓲ ꓟꓽ ꓦꓱ ꓡ ꓕꓯ ꓣꓳ ꓠꓽ ꓠꓲ ꓚꓱꓹ ꓙꓳ ꓢꓴ ꓡꓰ ꓥ ꓡꓳ ꓟ ꓥ꓿ ꓮꓸ ꓓꓯ ꓔꓯ ꓬꓲ ꓪꓽ ꓔꓯ ꓥ ꓟꓲ ꓣꓳ ꓡꓳꓸ ꓟꓳ ꓪ ꓓꓻ ꓟ ꓥ꓿ ꓮꓸ ꓓꓯ ꓐꓰ ꓬꓲ ꓪꓽ ꓥ ꓟꓲ ꓬꓲ ꓪꓴꓸ ꓕꓯ ꓬꓲ ꓪꓽ ꓚꓱꓹ ꓟꓽ ꓙꓳ ꓕꓽ ꓠꓲ ꓬꓲ ꓪꓽ ꓠꓽ ꓠꓲ ꓪꓴ-ꓢ ꓔꓯ ꓖꓴ ꓟꓽ ꓙꓳ ꓟ ꓥ꓿ ꓪꓴ-ꓢ ꓔꓯ ꓕꓲ ꓠꓲꓹ ꓡꓰ ꓕꓲ ꓠꓲꓹ ꓕꓲ ꓗꓹ ꓛꓲ ꓛꓲ ꓕꓱ ꓐꓰ ꓔꓬ ꓡꓳ꓿ ꓖꓳ ꓕꓯ ꓪꓴ-ꓢ ꓐꓯ ꓘꓶ ꓔꓯ ꓬꓲ ꓟꓽ ꓠ ꓠꓹ ꓢꓲ ꓕꓽ ꓜꓽ ꓐꓯ ꓡꓳ꓿ ꓬꓲ ꓜꓽ ꓗꓷ ꓕꓲ ꓠꓲ ꓗꓪ ꓕꓽ ꓪꓴ-ꓢ ꓔꓯ ꓳ ꓬꓲ ꓠꓽ ꓬꓲ ꓥꓳꓽ ꓬꓰ ꓟ ꓔꓯ ꓬꓲ ꓢꓶꓸ ꓕꓽ ꓥꓳ ꓡꓰ ꓳ ꓕꓱ ꓟ ꓠꓽ ꓠꓲ ꓟꓽ ꓙꓲ ꓟ ꓐ ꓥ ꓟꓽ ꓙꓲ ꓟ ꓬꓲ ꓗꓷ ꓐ ꓐꓯ ꓠꓽ ꓬꓲ ꓜꓴ ꓢꓲ ꓬꓲ ꓟꓽ ꓕꓲ ꓑꓬ ꓟ ꓔꓯ ꓣꓳ ꓡꓳꓸ ꓟꓳ ꓪ ꓓꓻ ꓡꓳ ꓥ꓿ ꓬꓲ ꓚꓰ ꓬꓲ ꓪꓴꓸ ꓕꓳ 3 ꓕꓱ 8 ꓝꓲꓸ ꓗꓪ ꓐꓰ 9 ꓝꓲꓸ ꓗꓪ ꓥ ꓟꓲ ꓣꓳ ꓕꓱ ꓡꓱ ꓐꓰ ꓡꓳꓸ ꓟꓳ ꓪ ꓓꓻ ꓡꓳ꓿ ꓕꓱ ꓟ ꓠꓯ ꓮꓸ ꓫꓵ ꓥ ꓕꓯ ꓚꓱꓹ ꓓꓴꓽ ꓡ ꓟ ꓚꓱꓹ ꓙꓳ ꓪꓴꓸ ꓔ ꓟ ꓔꓯ ꓣꓳ ꓡꓳꓸ ꓟꓳ ꓪ ꓓꓻ ꓖꓳ ꓠꓲ ꓤ ꓠꓴ ꓤ ꓤ ꓕꓲ ꓣꓳ ꓥ ꓟꓲ ꓬꓲ ꓗꓷ ꓗꓴ ꓠꓹ ꓟ ꓑꓶꓸ ꓓꓴ ꓥꓳ ꓡꓰ ꓬꓲ ꓠꓽ ꓠꓲ ꓣꓳ ꓠꓽ ꓠꓲ ꓟꓽ ꓦꓱ ꓡ ꓕꓲ ꓚꓱꓹ ꓙꓳ ꓐꓯ ꓠꓴ ꓕꓱ ꓟ ꓠꓽ ꓠꓲ ꓣꓳ ꓮꓽ ꓙꓵ ꓢꓲ ꓠꓲ ꓛꓳ ꓟꓳ ꓟꓽ ꓐꓯ ꓤ ꓠꓴ ꓟꓽ ꓐꓯ ꓪꓴ-ꓢ ꓟꓲꓽ ꓙꓬ ꓗꓪ ꓠꓲ ꓮꓽ ꓙꓵ ꓠꓽ ꓚꓱꓹ ꓙꓳ ꓢꓴ ꓡꓰ ꓥ ꓡꓳ ꓥ꓿ ꓖꓳ ꓡꓱ ꓠꓲ ꓣꓳ ꓮꓽ ꓢꓴ ꓑ ꓐꓯ ꓟ ꓡꓰ ꓐꓰ ꓥꓳ ꓡꓰ ꓪꓴ-ꓢ ꓬꓲ ꓕꓲ ꓫꓵꓽ ꓟ ꓗꓷ ꓡꓰ ꓠꓹ ꓟ ꓡ ꓞꓳ ꓕꓲ ꓣꓳ ꓒꓬꓱꓼ ꓠꓹ ꓟ ꓕꓲ ꓣꓳ ꓠꓽ ꓠꓲ ꓣꓳ ꓠꓽ ꓠꓲ ꓚꓲ ꓛꓬ ꓠꓲ ꓮ ꓡꓲ ꓫꓵ ꓡ ꓞꓳ ꓥ ꓐꓯ ꓟ ꓣꓳ ꓠꓽ ꓠꓲ ꓙꓵꓻ ꓢꓲ ꓘꓳ ꓣꓴ ꓖꓳ ꓢꓲ ꓠꓲ ꓣꓳ ꓚꓲ ꓛꓬ ꓠꓽ ꓠꓲ ꓣꓳ ꓚꓲ ꓛꓬ ꓔꓯ ꓬꓲꓻ ꓙ ꓟꓽ ꓐ ꓡ ꓢꓲ ꓒꓽ ꓬꓰ-ꓢꓴ ꓕꓲ ꓣꓳ ꓡꓰ ꓥ ꓡꓳ ꓐꓯ ꓟ ꓔꓯ ꓣꓳ ꓘꓳ ꓣꓴ ꓢꓲ ꓙꓵꓻ ꓗꓷ ꓕꓯ ꓠꓽ ꓠꓲ ꓪꓴ-ꓢ ꓬꓲ ꓕꓲ ꓫꓵꓽ ꓟ ꓡ ꓞꓳ ꓒꓬꓱꓼ ꓡ ꓓꓻ ꓥ ꓐꓰ ꓣꓳ ꓔꓯ ꓕꓱ ꓡꓱ ꓐꓰ ꓟꓸ ꓖꓶ ꓡ ꓡꓳ꓿ ꓬꓲ-ꓩꓴ-ꓢꓳ ꓕꓳ ꓶ 1 ꓕꓱ 5 ꓝꓲꓸ ꓗꓪ ꓥ ꓟꓲ ꓟꓽ ꓥ꓿ ꓬꓰ-ꓢꓴ ꓗꓪ ꓐꓰ ꓥꓳ ꓡꓰ ꓧꓶꓸ ꓕꓯ ꓡꓰ ꓣꓳ ꓠꓯ ꓬꓲ ꓤ ꓠꓱ ꓒꓬꓱꓼ ꓡ ꓠꓹ ꓟ ꓚꓰꓽ ꓔ ꓡꓳ ꓐꓰ ꓢꓲ ꓒꓽ ꓬꓰ-ꓢꓴ ꓕꓲ ꓣꓳ ꓗꓪ ꓐꓰ ꓡꓰ ꓥꓳ ꓡꓰ ꓬꓲ ꓤ ꓠꓱ ꓒꓬꓱꓼ ꓡ ꓠꓹ ꓟ ꓙꓵꓽ ꓪ ꓟꓶ ꓪ ꓓꓻ ꓡꓳ ꓐꓯ ꓟ ꓡꓳ ꓟꓳ ꓪ ꓓꓻ ꓡꓳ꓿ ꓝꓮꓲ ꓬꓲ-ꓩꓴ-ꓢꓳ ꓕꓳ ꓶ 2 ꓕꓱ 19 ꓝꓲꓸ ꓗꓪ ꓥ ꓟꓲ ꓥꓳ ꓡꓰ ꓣꓳ ꓠꓯ ꓢꓲ ꓒꓽ ꓬꓰ-ꓢꓴ ꓔꓯ ꓘꓳ ꓣꓴ ꓢꓲ ꓙꓲ ꓗꓷ ꓕꓲ ꓠꓬꓲ ꓗꓪ ꓐꓰ ꓠꓯ ꓣꓳ ꓠꓯ ꓕꓲ ꓡꓬ ꓐꓰ ꓪꓴ-ꓢ ꓬꓲ ꓑ ꓫꓬꓼ ꓥ ꓢꓲ ꓬꓲ ꓕꓲ ꓦꓲ ꓢꓴ ꓐꓴ ꓒꓬꓱꓼ ꓡ ꓓꓻ ꓡꓳ ꓐꓰ ꓕꓱ ꓡꓰ ꓐꓰ ꓣꓳ ꓔꓯ ꓕꓱ ꓡꓱ ꓐꓰ ꓟꓸ ꓖꓶ ꓡ ꓢꓰꓽ ꓡꓳ ꓟ ꓥ꓿ ꓝꓮꓲ ꓢ ꓘꓶꓽ ꓕꓲ ꓘꓶꓽ ꓠꓯ ꓣꓳ ꓪꓴ-ꓢ ꓬꓲ ꓫꓵꓽ ꓬꓲ ꓘꓪ ꓠꓽ ꓠꓲ ꓥꓳ ꓡꓰ ꓬꓲ ꓫꓵꓽ ꓬꓲ ꓘꓪ ꓒꓬꓱꓼ ꓡ ꓠꓹ ꓟ ꓐꓱ ꓕꓱ ꓟ ꓠꓯ ꓠꓱꓸ ꓐꓯꓼ ꓚꓱꓹ ꓟꓽ ꓙꓳ ꓕꓲ ꓚꓱꓹ ꓡꓰ ꓙꓳ ꓡꓳ ꓥ꓿ ꓖꓳ ꓟ ꓠꓽ ꓠꓲ ꓢꓲ ꓒꓽ ꓬꓰ-ꓢꓴ ꓕꓲ ꓣꓳ ꓡꓰ ꓥ ꓡꓳ꓿ ꓕꓲ ꓚꓱꓹ ꓡꓰ ꓙꓳ ꓡꓳ꓿ ꓠꓱꓸ ꓐꓯꓼ ꓙꓳ ꓠꓹ ꓟ ꓬꓲ ꓚꓱꓹ ꓟꓽ ꓙꓳ꓿ ꓣꓳ ꓟꓲ ꓠꓯ ꓗꓪ ꓬꓲ ꓫꓵꓽ ꓬꓲ ꓘꓪ ꓣꓳ ꓟꓽ ꓦ ꓡꓱ ꓢꓴ ꓔꓯ ꓠꓽ ꓣꓳ ꓕꓱ ꓡꓱ ꓐꓰ ꓡꓳꓸ ꓟꓳ ꓪ ꓓꓻ ꓟ ꓥ꓿ ꓟꓽ ꓦ ꓡꓱ ꓢꓴ ꓛꓳ ꓐꓳ ꓥ ꓠꓯ ꓛꓳ ꓓꓻ ꓟꓬꓱ ꓓꓳꓽ ꓙꓳ ꓢꓴ ꓠꓽ ꓠꓲ ꓪ ꓔꓲ ꓫꓵꓽ ꓥ ꓠꓯ ꓥꓳ ꓡꓰ ꓕꓱ ꓟ ꓥ ꓠꓽ ꓪ ꓔꓲ ꓫꓵꓽ ꓔꓯ ꓮ ꓡꓲ ꓟ ꓥ ꓟꓲ ꓛꓳ ꓙꓲ ꓛꓳ ꓟꓬꓱ ꓓꓳꓽ ꓙꓳ ꓢꓴ ꓬꓲ ꓫꓵꓽ ꓬꓲ ꓧꓪ ꓠꓽ ꓠꓲ ꓮ ꓡꓲ ꓟ ꓥ ꓟꓲ ꓒꓬꓱꓼ ꓝꓲ ꓠꓲ ꓫꓬ ꓥ ꓒꓬꓱꓼ ꓠꓲ ꓫꓬ꓿ ꓕꓱ ꓟ ꓠꓽ ꓥ ꓤ ꓣꓳ ꓤ ꓠꓴ ꓔꓯ ꓗꓷ ꓮ ꓠꓯ ꓥ ꓤ ꓟꓽ ꓖꓳ ꓖꓳ ꓟ ꓠꓽ ꓬꓲ ꓪꓽ ꓕꓲ ꓠꓽ ꓙꓵꓻ ꓫꓬ ꓟ ꓬꓲ ꓪꓽ ꓠꓽ ꓪꓴ-ꓢ ꓐꓯ ꓘꓶ ꓖꓶ ꓢꓳ ꓦꓳ ꓫꓬ ꓟ ꓟꓸ ꓒ ꓟꓸ ꓟ ꓐꓴ ꓟ ꓬꓲ ꓪꓽ ꓤ ꓠꓴ ꓠꓽ ꓘꓶꓸ ꓙꓲˍ ꓟ ꓢꓲ ꓥ ꓣꓳ ꓤ ꓠꓴ ꓔꓯ ꓥ ꓟꓲ ꓙꓲˍ ꓟ ꓡ ꓞꓳ ꓬꓲ ꓪꓽ ꓤ ꓠꓴ ꓬꓲ ꓪꓽ ꓕꓲ ꓦꓲ ꓢꓴ ꓒꓬꓱꓼ ꓝꓲ ꓠꓲ ꓫꓬ ꓟ ꓗꓪ ꓐꓰ ꓡꓯꓼ ꓒꓯꓹ ꓚ ꓚ ꓟ ꓥ ꓟꓲ ꓙꓳˍ ꓟꓽ ꓦ ꓡꓱ ꓢꓴ ꓠꓽ ꓥꓳ ꓡꓰ ꓪ ꓔꓲ ꓫꓵꓽ ꓗꓷ ꓝꓲ ꓠꓲ ꓫꓵ ꓪ ꓔꓲ ꓫꓵꓽ ꓔ ꓔꓲ ꓥꓳ ꓡꓰ ꓬꓲ ꓪꓽ ꓔ ꓔꓲ ꓙꓻ ꓡꓯꓽ ꓘꓳˍ ꓟ ꓥ ꓙꓲˍ ꓟ ꓬꓰ ꓖꓶˍ ꓟ ꓖꓰ ꓕꓲ ꓠꓲ ꓕꓲ ꓠꓲ ꓖꓰ ꓢꓲ ꓙꓻ ꓡꓯꓽ ꓘꓳˍ ꓟ ꓕꓲ ꓐꓰ ꓙꓳˍ ꓟ ꓔꓯ ꓥ ꓟꓲ ꓡꓳꓸ ꓟꓳ ꓪ ꓓꓻ ꓕꓲ ꓟꓬ ꓫꓵꓽ ꓠꓯ ꓧꓪ ꓖꓳ ꓕꓲ ꓑꓳ ꓗꓪ ꓠꓯ ꓥꓳ ꓡꓰ ꓛꓳ ꓙꓲ ꓕꓲ ꓣꓳ ꓟꓲ ꓓꓴꓽ ꓙꓳˍ ꓢꓴ ꓕꓲ ꓣꓳ ꓪ ꓔꓲ ꓕꓲ ꓣꓳ ꓔꓯ ꓣꓳ ꓠꓽ ꓠꓲ ꓬꓲ ꓫꓵꓽ ꓬꓲ ꓧꓪ ꓮꓽ ꓘꓶꓸ ꓬꓰ ꓠꓲ ꓫꓬ ꓣꓳ ꓠꓽ ꓠꓲ ꓮꓽ ꓘꓶꓸ ꓢꓯꓼ ꓕꓳˍ ꓟ ꓔꓯ ꓡꓳꓸ ꓟꓳ ꓪ ꓓꓻ꓿ ꓖꓳ ꓡꓱ ꓐꓯ ꓥ ꓟꓲ ꓥꓪ ꓕꓲ ꓫꓵꓽ ꓗꓪ ꓐꓰ ꓢꓯꓼ ꓕꓳˍ ꓟ ꓗꓪ ꓐꓰ ꓪꓴ-ꓢ ꓬꓲ ꓟꓽ ꓓ ꓪ ꓔꓲ ꓕꓯꓽ ꓢꓲ ꓟ ꓪ ꓔꓲ ꓬꓲ ꓪꓽ ꓬꓲ ꓕꓲ ꓫꓵꓽ ꓟ ꓡ ꓞꓳ ꓒꓬꓱꓼ ꓡ ꓠꓹ ꓟ ꓐꓱ ꓖꓶ ꓠꓽ ꓠꓲ ꓟꓽ ꓙꓳˍ꓿ ꓬꓲ ꓚꓱꓹ ꓫꓵꓽ ꓗꓪ ꓟꓽ ꓙꓳˍ꓿ ꓕꓲ ꓚꓱꓹ ꓡꓰ ꓙꓳˍ ꓡꓳ ꓥ꓿ ꓛꓳ ꓐꓳ ꓔꓯ ꓥ ꓟꓲ ꓔꓴ ꓠꓲꓹ ꓥꓳ ꓡꓰ ꓟ-ꓕꓲ-ꓕꓳ 19 ꓕꓱ 23 ꓝꓲꓸ ꓗꓪ ꓐꓰ 26 ꓝꓲꓸ ꓗꓪ ꓛꓳ ꓐꓳ ꓒ ꓤ ꓖꓴ ꓡꓯꓸ ꓤ ꓤ ꓕꓲ ꓣꓳ ꓔꓯ ꓥ ꓟꓲ ꓡꓳ ꓟꓳ ꓪ ꓓꓻ ꓡꓳ꓿ ꓬꓲ ꓠꓽ ꓠꓲ ꓤ ꓖꓴ ꓡꓯꓸ ꓤ ꓤ ꓥ ꓢꓲ ꓥꓳ ꓡꓰ ꓢꓲ ꓒꓽ ꓬꓰ-ꓢꓴ ꓔꓯ ꓗꓪ ꓡ ꓢꓲ ꓕꓲ ꓢꓲ ꓕꓲ ꓑ ꓢꓯꓼ ꓟꓬ ꓟꓶ ꓠꓹ ꓟ ꓠꓯ ꓮ ꓡꓲ ꓬꓰ ꓠ ꓗꓹ ꓐꓯ ꓔꓯ ꓢꓲ ꓒꓽ ꓬꓰ-ꓢꓴ ꓠꓽ ꓠꓲ ꓠꓴ ꓠꓽ ꓙꓵꓽ ꓗ ꓔꓯ ꓛꓳ ꓠ ꓔ ꓞꓳ ꓤ ꓢꓰꓼ ꓟꓽ ꓓ ꓙꓲˍ ꓟ ꓬꓰ ꓠ ꓔ ꓠꓴ ꓚꓲ ꓛꓬ ꓔꓯ ꓠꓲꓹ ꓠꓴ ꓟ ꓡꓰ ꓐꓰ ꓙꓳ ꓒꓰ ꓢꓴ ꓤ ꓔꓯ ꓥ ꓟꓲ ꓠꓲꓹ ꓠꓴ ꓠ ꓗꓹ ꓐꓰ ꓕꓲ ꓡꓲ ꓐꓯ ꓖꓶ ꓔꓯ ꓤ ꓖꓴ ꓡꓯꓸ ꓖꓴ ꓟ ꓠꓯ ꓕꓲ ꓟꓬ ꓫꓵ ꓮꓽ ꓙꓵ ꓠꓯ ꓥ ꓠꓯ ꓮꓽ ꓙꓵ ꓥ ꓠꓯ ꓕꓳ ꓬꓰ ꓖꓴ ꓥ ꓠꓯ ꓮꓽ ꓙꓵ ꓬꓰ ꓖꓴ ꓚꓬꓲ ꓠꓴ ꓐꓯ ꓮꓸ ꓫꓵ ꓬꓰ ꓠ ꓗꓹ ꓢ ꓐꓰ ꓢꓲ ꓒꓽ ꓬꓰ-ꓢꓴ ꓔꓯ ꓕꓲ ꓠꓽ ꓠꓲ ꓕꓯ ꓢꓲ ꓒꓽ ꓬꓰ-ꓢꓴ ꓠꓲ ꓐꓯ ꓠꓽ ꓠꓴ ꓙꓳˍ ꓟ ꓮꓽ ꓙꓵ ꓪꓴꓽ ꓗꓷ ꓢꓲ ꓛꓳ ꓫꓸ ꓔꓯ ꓖꓶ ꓕꓲ ꓐꓯ ꓖꓶˍ ꓕꓽ ꓪꓴꓸ ꓕꓽ ꓬꓲ ꓠꓽ ꓥꓳ ꓡꓰ ꓬꓲ ꓛꓳ ꓐꓳ ꓥ ꓢꓯꓸ ꓥ ꓬꓲ ꓒꓴ ꓮꓽ ꓘꓶꓸ ꓙꓳˍ ꓕꓽ ꓬꓲ ꓙꓳˍ ꓟ ꓕꓱ ꓟ ꓔꓯ ꓬꓲ ꓬꓰ ꓟꓽ ꓐ ꓡ ꓟ ꓥ꓿ ꓖꓳ ꓡꓱ ꓠꓲ ꓟ-ꓕꓲ ꓕꓳ 19 ꓕꓱ 23 ꓝꓲ ꓗꓪ ꓐꓯˍ ꓟ ꓥꓳ ꓡꓰ ꓛꓳ ꓐꓳ ꓠꓯ ꓟꓴꓽ ꓗꓪ ꓗꓪ ꓓꓴ ꓡꓰ ꓫꓸ ꓡꓳ ꓐꓯˍ ꓥꓳ ꓡꓰ꓿ ꓛꓳ ꓐꓳ ꓠꓯ ꓙꓳ ꓟꓴꓽ ꓗꓪ ꓗꓪ ꓓꓴ ꓡꓰ ꓫꓸ ꓡꓳ ꓕꓲ ꓡꓰ ꓐꓯˍ꓿ ꓮꓸ ꓫꓵ ꓐꓴ ꓓꓴ ꓕꓲ ꓐꓯˍ ꓕꓯ ꓛꓳ ꓐꓳ ꓥ ꓕ ꓑꓳꓸ ꓗꓪ ꓟꓴꓽ ꓗꓪ ꓗꓪ ꓓꓴ ꓙꓰ ꓟꓽ ꓓ ꓐꓲ ꓫꓵ ꓠꓽ ꓠꓲ ꓟꓽ ꓥ ꓥ꓿ ꓳ ꓡꓱ ꓖꓶ ꓠꓲ ꓟꓯꓼ ꓠꓬꓲ ꓟ ꓛꓳ ꓐꓳ ꓠꓽ ꓠꓲ ꓥꓳ ꓡꓰ ꓬꓲ ꓪꓽ ꓠꓯ ꓬꓲ ꓪꓽ ꓠꓲꓹ ꓫꓸ ꓪ ꓡꓰ ꓬꓰ ꓪ ꓓꓻ ꓥꓪ꓿ ꓒꓴ ꓤ ꓫꓵ ꓮꓽ ꓙꓳ ꓕꓯ ꓠꓯ ꓟꓲ ꓠꓯ ꓕꓱ ꓟ ꓗꓪ ꓠꓯ ꓒꓴ ꓙꓳ ꓕꓲ ꓫꓵꓽ ꓡꓰ ꓥꓳ꓿ ꓒꓴ ꓙꓳ ꓠꓯ ꓮ ꓘꓴ ꓖꓰ ꓫꓸ ꓶ ꓖꓰ ꓪ ꓓꓻ꓾ ꓮꓸ ꓫꓵ ꓙꓽ ꓠꓲ ꓫꓸ ꓶ ꓙꓽ ꓪ ꓓꓻ꓿ ꓣꓳ ꓠꓲꓹ ꓡꓶꓽ ꓕꓱ ꓟ ꓞꓹ ꓐꓯ ꓖꓶ ꓠꓲ ꓥꓳ ꓡꓰ ꓛꓵꓽ ꓛꓵꓽ ꓐꓰ ꓔꓬ ꓫꓸ ꓕꓽ ꓠꓽ ꓠꓲ ꓒꓴ ꓗꓪ ꓐꓰ ꓯ ꓪꓴ ꓢꓲ ꓔꓶ ꓗꓽ ꓔ ꓥꓪ꓿ ꓥꓪ ꓠꓽ ꓗꓪ ꓗꓴ ꓕꓯ ꓗꓪ ꓖꓰ ꓫꓸ ꓐꓯ ꓖꓶ ꓒꓴ ꓐꓶ ꓢꓲ ꓖꓰ ꓗꓽ ꓔ꓿ ꓪꓴꓸ ꓡꓰ ꓖꓶ ꓠꓲ ꓟꓴꓽ ꓗꓪ ꓗꓪ ꓖꓰ ꓠꓹ ꓟ ꓐꓱ ꓶ ꓠꓲ ꓒꓴ ꓠꓲ ꓐꓶ ꓢꓲ ꓠꓲ ꓖꓰ ꓪ ꓟꓽ ꓓ꓿ ꓒꓴ ꓮ ꓠꓬ ꓙꓳ ꓥ ꓟꓲ ꓥꓳ ꓡꓰ ꓟꓴꓽ ꓗꓪ ꓗꓪ ꓖꓰ ꓪ ꓟꓽ ꓓ ꓥ꓿ ꓛꓳ ꓐꓳ ꓕꓱ ꓕꓲ ꓣꓳ ꓠꓽ ꓠꓲ ꓬꓲ ꓙꓳ ꓟ ꓒꓴ ꓕꓱ ꓟ ꓑꓶꓸ ꓓꓴ ꓥ ꓡꓯ ꓬꓲ ꓠꓽ ꓠꓲ ꓢꓴ ꓔꓯ ꓪꓴ-ꓢ ꓬꓲ ꓐꓯ ꓘꓶ ꓗꓪ ꓐꓯ ꓔ ꓟ ꓥꓳ ꓛꓳ ꓫꓸ ꓔꓯ ꓬꓲꓼ ꓙꓽ ꓐꓯ ꓠꓴ ꓕꓱ ꓟ ꓔꓯ ꓬꓲ ꓬꓰ ꓟꓽ ꓐ ꓡ ꓟ ꓑꓶꓸ ꓓꓴ ꓕꓲ ꓡꓰ ꓗꓷ ꓟ ꓔꓯ ꓡꓳꓸ ꓟꓳ ꓪ ꓓꓻ꓿ ꓖꓳ ꓡꓱ ꓠꓬꓲ ꓕꓲ ꓚꓱꓹ ꓡꓰ ꓙꓳ ꓥ ꓐꓰ ꓐꓯ ꓠꓲꓹ ꓫꓸ ꓡꓳ꓿ ꓝꓮꓲ ꓕꓲ ꓟ ꓠꓯ ꓙꓲˍ ꓟ ꓬꓰˍ ꓟ ꓗꓪ ꓐꓰ ꓥ ꓟꓲ ꓪꓴ-ꓢ ꓬꓲ ꓕꓲ ꓫꓵꓽ ꓟ ꓡ ꓞꓳ ꓒꓬꓱꓼ ꓡ ꓟꓽ ꓓ ꓥ꓿ ꓣꓳ-ꓟ ꓕꓳ ꓶ 4 ꓕꓱ 5 ꓝꓲꓸ ꓗꓪ ꓥ ꓟꓲ ꓕꓲ ꓟ ꓡꓳꓸ ꓟꓳ ꓪ ꓓꓻ ꓡꓳ꓿ ꓥꓳ ꓡꓰ ꓣꓳ ꓠꓽ ꓠꓲ ꓙꓲˍ ꓟ ꓬꓰˍ ꓟ ꓗꓪ ꓐꓰ ꓣꓳ ꓚꓲ ꓛꓬ ꓔꓯ ꓙꓲ ꓫꓬ ꓡꓰ ꓝꓲˍ ꓟ ꓟꓽ ꓥ꓿ ꓣꓳ ꓔꓯ ꓙꓲ ꓫꓬ ꓡꓰ ꓝꓲˍ ꓟ ꓕꓱ ꓟ ꓠꓽ ꓬꓲ ꓙꓳ ꓙꓲ ꓠꓲ ꓑꓶꓸ ꓓꓴ ꓣꓳ ꓠꓽ ꓠꓲ ꓙꓲ ꓫꓬ ꓡꓰˍ ꓟ ꓡ ꓞꓳ ꓫꓪꓸ ꓖꓶ ꓡ ꓐꓰ ꓕꓲ ꓡꓳꓸ ꓟꓳ ꓪ ꓓꓻ ꓡꓳ꓿ ꓖꓳ ꓡꓱ ꓠꓲ ꓒ-ꓡꓲ-ꓢꓷ ꓐꓴ ꓮ ꓠꓴ ꓗꓪ ꓟ ꓙꓵꓽ ꓗ ꓟꓸ ꓒ ꓐꓴ ꓠꓯ ꓬꓲ ꓪꓽ ꓠꓽ ꓥꓳ ꓡꓰ ꓞꓲ ꓐꓱ ꓕꓲ ꓐꓱ ꓗꓪ ꓛꓲ ꓥꓳ ꓡꓰ ꓮꓽ ꓙꓵ ꓬꓲꓻ ꓐ ꓡ ꓢꓴ ꓛꓳ ꓐ ꓡ ꓢꓴ ꓙꓲˍ ꓟ ꓬꓲꓻ ꓐ ꓡ ꓢꓴ ꓬꓲ ꓪꓽ ꓥ ꓡꓳ꓿ ꓖꓳ ꓡꓱ ꓐꓯ ꓥ ꓟꓲ ꓬꓲ ꓪꓽ ꓠꓽ ꓠꓲꓹ ꓟꓽ ꓥ꓿ ꓢꓲ ꓒꓽ ꓬꓰ-ꓢꓴ ꓔꓯ ꓟꓽ ꓘꓴ ꓣꓴ꓿ ꓬꓲ ꓑ ꓙꓽ ꓟꓶˍ ꓟ ꓢꓲ ꓒꓽ ꓬꓰ-ꓢꓴ ꓕꓲ ꓠꓬꓲ ꓡꓰ ꓕꓲ ꓖ ꓕꓲ ꓖ ꓕꓲ ꓖ ꓗꓪ ꓙꓰ ꓢꓲ ꓟꓸ ꓟꓲ ꓟꓴꓽ ꓗꓪ ꓗꓴꓷꓼ ꓟꓸ ꓟꓲ ꓚ ꓟꓸ ꓖꓶˍ꓿ ꓢꓲ ꓒꓽ ꓬꓰ-ꓢꓴ ꓠꓯ ꓮꓽ ꓟ ꓥ ꓟ ꓪꓴ-ꓢ ꓤ ꓬꓲ ꓚꓽ ꓥ ꓟ ꓔꓯ ꓪꓴ-ꓢ ꓤ ꓔꓲ ꓥ ꓟ ꓔꓯ ꓐꓯ ꓟꓸ ꓖꓶ ꓥ ꓟꓲ ꓬꓲ ꓪꓽ ꓮ ꓕꓯ ꓥ ꓟꓲ ꓓꓰ ꓖꓴ ꓧꓪ ꓢꓲ ꓕꓲ ꓖꓬ ꓟ ꓗꓴ ꓠꓯꓸ ꓗꓪ ꓥꓳ ꓡꓰ ꓢꓲ ꓒꓽ ꓬꓰ-ꓢꓴ ꓔꓯ ꓬꓲ ꓪꓽ ꓟꓽ ꓘꓴ ꓣꓴˍ ꓟ ꓑꓶꓸ ꓓꓴ ꓬꓲ ꓪꓽ ꓠꓽ ꓮ ꓠꓬ ꓙꓲˍ ꓟ ꓬꓰ ꓐꓯ ꓥ ꓟꓲ ꓟꓴꓽ ꓗꓪ ꓗꓴꓷꓼ ꓗꓪ ꓓꓴꓽ ꓬꓰ ꓟꓽ ꓓ ꓟ ꓔꓯ ꓡꓳꓸ ꓟꓳ ꓪ ꓓꓻ ꓡꓳ ꓥ꓿ ꓖꓳ ꓡꓱ ꓠꓬꓲ ꓬꓲ ꓪꓽ ꓠꓽ ꓠꓲ ꓥꓳ ꓡꓰ ꓥꓳ ꓙꓳ ꓕꓴ 12 ꓕꓱ 15 ꓝꓲꓸ ꓗꓪ ꓐꓯ ꓔ ꓟ ꓡꓰ ꓐꓰ ꓥꓳ ꓡꓰ ꓬꓲ ꓪꓽ ꓠꓽ ꓪꓴ-ꓢ ꓟꓲ ꓙꓬ ꓗꓪ ꓛꓳ ꓙꓲꓽ ꓡꓰ ꓥ ꓡꓳ ꓥ꓿ ꓛꓳ ꓙꓲꓽ ꓠꓬ ꓙꓳ ꓚꓲ ꓛꓬ ꓠꓯ ꓔꓱꓹ ꓙꓳˍ ꓥꓳ ꓐꓰ ꓕꓱ ꓡꓱ ꓐꓰ ꓡꓳꓸ ꓟꓳˍ ꓡꓳ꓿ ꓙꓳ ꓚꓲ ꓛꓬ ꓔꓯ ꓠꓽ ꓠꓲ ꓥꓳ ꓡꓰ ꓒ-ꓡꓲ-ꓢꓲ ꓐꓴ ꓬꓲ ꓪꓽ ꓠꓽ ꓠꓲ ꓥꓳ ꓡꓰ ꓥ ꓠꓽ ꓠꓲ ꓢꓴ ꓕꓯ ꓢꓲ ꓗꓪ ꓥ ꓠꓽ ꓠꓲ ꓛꓳ ꓐꓲ ꓬꓰ ꓢꓴ ꓥ꓾ ꓢꓴ ꓕꓯ ꓢꓲ ꓗꓪ ꓥ ꓠꓽ ꓠꓲ ꓓꓻ ꓢꓴ ꓥ ꓐꓰ ꓬꓲ ꓪꓽ ꓠꓽ ꓠꓲ ꓕꓱ ꓡꓱ ꓙꓲˍ ꓥ꓿ ꓕꓱ ꓡꓱ ꓙꓳ ꓥ ꓟꓲ ꓕꓱ ꓡꓱ ꓗꓹ ꓢꓲ ꓥꓳ ꓐꓯ ꓮ ꓥ ꓠꓽ ꓖꓳ ꓟ ꓕꓯ ꓢꓲ ꓥ ꓠꓽ ꓙꓲˍ ꓟ ꓬꓲ ꓕꓯ ꓢꓲ ꓠꓽ ꓥ ꓠꓽ ꓕꓲ ꓠꓶꓸ ꓔꓯ ꓥ ꓠꓽ ꓐꓯ ꓓꓻˍ ꓟ ꓥ ꓠꓽ ꓬꓲ ꓕꓯ ꓢꓲ ꓠꓽ ꓥ ꓠꓽ ꓮ ꓡꓲ ꓖꓶ ꓥ ꓠꓽ ꓠꓯꓼ ꓠ ꓕꓲ ꓕꓲ ꓔꓯˍ ꓟ ꓐꓰ ꓣꓳ ꓚꓲ ꓛꓬ ꓔꓯ ꓥ ꓕꓱ ꓡꓱ ꓓꓴꓽ ꓙꓽˍ ꓥꓳ ꓐꓯ ꓕꓯ ꓠꓯ ꓣꓳ ꓠꓽ ꓠꓲ ꓣꓳ ꓖꓶ ꓠꓲ ꓒ-ꓡꓲ-ꓢꓷ ꓐꓴ ꓙꓴ ꓗ ꓟꓸ ꓒ ꓐꓴ ꓡꓰ ꓐꓰ ꓟꓽ ꓑꓶ ꓡꓯꓽ ꓘꓪ ꓟꓽ ꓜꓶꓽ ꓡꓯꓽ ꓘꓪ ꓥꓳ ꓡꓰ ꓕꓲ ꓫꓬꓼ ꓡꓰ ꓔꓲ ꓗꓷ ꓬꓰ ꓥ꓿ ꓖꓳ ꓡꓱ ꓠꓲ ꓣꓳ ꓠꓽ ꓠꓲ ꓥꓳ ꓡꓰ ꓙꓲˍ ꓟ ꓣꓳ ꓮ ꓠꓯ ꓬꓰ ꓐꓯ ꓥ ꓟꓲ ꓣꓳ ꓠꓽ ꓠꓲ ꓟꓴꓽ ꓗꓪ ꓗꓴ ꓗꓪ ꓓꓴꓽ ꓙꓰ ꓠꓹ ꓟ ꓠꓽ ꓠꓲ ꓣꓳ ꓢꓲ ꓒꓽ ꓬꓰ-ꓢꓴ ꓕꓱ ꓟ ꓔꓯ ꓟꓽ ꓘꓴ ꓣꓴ ꓗꓷ ꓕꓯ ꓠꓯ ꓣꓳ ꓙꓲˍ ꓟ ꓮ ꓠꓯ ꓬꓰ ꓐꓯ ꓥ ꓟꓲ ꓬꓲ ꓕꓲ ꓫꓵꓽ ꓟ ꓡ ꓞꓳ ꓒꓬꓱꓼ ꓡ ꓟꓽ ꓓ ꓥ꓿ ꓟ-ꓕꓲ-ꓕꓳ 7 ꓕꓱ 21 ꓝꓲꓸ ꓗꓪ ꓐꓯˍ ꓟ ꓡꓰ ꓐꓰ ꓥꓳ ꓡꓰ ꓢꓲ ꓒꓽꓳ ꓢꓲ ꓒꓽꓳ ꓐꓰ ꓘꓴ ꓢꓴ ꓥ ꓦ ꓕ ꓑꓳꓸ ꓔꓯ ꓟꓴꓽ ꓗꓪ ꓗꓪ ꓓꓴꓽ ꓙꓰˍ ꓟ ꓟꓽ ꓥ ꓙꓳ꓿ ꓥ ꓟꓴꓽ ꓗꓪ ꓗꓪ ꓓꓴꓽ ꓙꓰˍ ꓟ ꓟꓽ ꓥ ꓙꓳ꓿ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓪ ꓓꓴꓽ ꓬꓰ ꓓ ꓥ ꓐꓰ ꓐꓯˍ ꓡꓳ ꓥ꓿ ꓖꓳ ꓡꓱ ꓠꓲ ꓟꓴꓽ ꓗꓪ ꓗꓪ ꓓꓴꓽ ꓠꓹ ꓟ ꓐꓱ ꓶ ꓪꓴ-ꓢ ꓬꓲ ꓕꓲ ꓫꓵꓽ ꓟ ꓡ ꓞꓳ ꓒꓬꓱꓼ ꓡ ꓠꓹ ꓟ ꓐꓱ ꓶ ꓠꓱꓸ ꓐꓯꓼ ꓚꓱꓹ ꓟꓽ ꓙꓳ꓿ ꓕꓲ ꓚꓱꓹ ꓡꓰ ꓙꓳˍ ꓥ ꓥ꓿ ꓬꓳ-ꓦ ꓕꓳ 14 ꓕꓱ 6 ꓝꓲꓸ ꓗꓪ ꓐꓯˍ ꓟ ꓡꓰ ꓐꓰ ꓥꓪ ꓠꓯ ꓙꓳ ꓔꓱꓹˍ ꓟ ꓥꓪ ꓠꓯ ꓙ ꓖꓴ ꓥ ꓡꓳ꓾ ꓔꓱꓹˍ ꓟ ꓥ ꓡꓳ꓾ ꓥꓪ ꓠꓯ ꓢꓯꓼ ꓟꓬ ꓥ ꓡꓳ ꓐꓰ ꓢꓲ ꓒꓽ ꓬꓰ-ꓢꓴ ꓕꓱ ꓡꓱ ꓐꓯˍ ꓡꓳ꓿ ꓥꓪ ꓗꓪ ꓐꓰ ꓟꓽ ꓥ ꓠꓯ ꓐꓹ ꓐ ꓔꓯ ꓛꓲ ꓡ ꓢꓴ ꓬꓲ ꓚꓱꓹ ꓕꓲ ꓚꓱꓹˍ ꓟꓲ ꓟꓽ ꓙꓳ ꓐꓰ ꓕꓱ ꓡꓱ ꓐꓰ ꓟꓸ ꓖꓶ ꓔ ꓡꓳ ꓥ꓿ ꓖꓳ ꓡꓱ ꓠꓬꓲ ꓬꓲ ꓟꓶ ꓗꓪ ꓬ-ꓗꓴ ꓕꓳ ꓶ 1 ꓕꓱ 22 ꓝꓲꓸ ꓗꓪ ꓐꓯˍ ꓟ ꓡꓰ ꓐꓰ ꓑ ꓙꓽ ꓢꓴˍ ꓡꓰ ꓟꓽ ꓥ ꓥ ꓥꓳ ꓡꓰ ꓑ ꓙꓽ ꓟꓶˍ ꓟ ꓡꓰ ꓐꓰ ꓛꓳ ꓬꓰ ꓢꓴ ꓐꓴ ꓬꓰ ꓥ꓿ ꓪꓴ-ꓢ ꓬꓲ ꓠꓲꓹ ꓡꓶꓽ ꓛꓳ ꓢꓴ ꓬꓰ ꓖꓳ ꓕꓯ ꓢꓲ ꓠꓲꓹ ꓣꓱꓽ ꓠꓯ ꓟꓴꓽ ꓗꓪ ꓗꓴꓷꓼ ꓗꓪ ꓟ ꓬꓲ ꓫꓵꓽ ꓬꓲ ꓘꓪ ꓬꓲ ꓚꓽ ꓒꓬꓱꓼ ꓡ ꓓꓻˍ ꓡꓳ ꓐꓰ ꓠꓲ ꓥꓳ ꓡꓰ ꓠꓲꓹ ꓟꓲ ꓢꓲ ꓒꓽ ꓬꓰ-ꓢꓴ ꓬꓲ ꓫꓵꓽ ꓬꓲ ꓧꓪ ꓚꓵ ꓠꓯ ꓮ ꓡꓲ ꓫꓵꓽ ꓥ ꓡ ꓐꓯ ꓟ ꓗꓪ ꓐꓰ ꓟꓸ ꓟꓲ ꓗꓪ ꓐꓰ ꓥꓳ ꓡꓰ ꓓꓴ ꓓꓴ ꓤ ꓠꓬꓲ ꓢ ꓘꓶꓽ ꓗꓪ ꓐꓰ ꓕꓱ ꓡꓱ ꓐꓰ ꓙꓻ ꓡꓯꓽ ꓘꓳ ꓗꓷꓳ꓿ ꓬꓲ ꓠꓲꓹ ꓡꓶꓽ ꓛꓳ ꓢꓴ ꓟꓽ ꓥ꓾ ꓬꓲ ꓠꓲꓹ ꓡꓶꓽ ꓛꓳ ꓢꓴ ꓢꓲ ꓒꓽ ꓬꓰ-ꓢꓴ ꓔꓯ ꓘꓳ ꓣꓴ ꓢꓴ ꓬꓲ ꓔꓯ ꓙꓵꓻ ꓢꓲ ꓘꓳ ꓣꓴ ꓢꓴ ꓕꓱ ꓟ ꓡꓰ ꓪꓴ-ꓢ ꓬꓲ ꓫꓵꓽ ꓬꓲ ꓧꓪ ꓬꓲ ꓚꓵ ꓒꓬꓱꓼ ꓡ ꓓꓻ ꓟ ꓔꓯ ꓟꓳꓸ ꓙꓳ ꓢꓲ ꓫꓬ ꓕꓳ ꓗꓪ ꓐꓰ ꓠꓬꓲ ꓢ ꓘꓶꓽ ꓗꓪ ꓐꓰ ꓕꓱ ꓡꓱ ꓐꓰ ꓓꓴ ꓓꓴ ꓤ ꓕꓱ ꓐꓰ ꓢꓳ ꓙ ꓡꓯꓽ ꓘꓳ ꓗꓷ ꓟ ꓠꓯ ꓕꓱ ꓗꓪ ꓛꓲ ꓡꓰ ꓥ ꓡꓳ꓿ ꓑ ꓙꓽ ꓢꓴ ꓮꓽ ꓙꓵ ꓢꓴ ꓕꓯ ꓢꓴ ꓗꓪ ꓪꓴ-ꓢ ꓗꓪ ꓐꓰ ꓢꓲ ꓡꓲ ꓟ ꓘꓳ ꓣꓴ ꓟꓶ ꓝꓲ ꓕꓲ ꓑ ꓠꓯ ꓟꓸ ꓟꓲ ꓟꓽ ꓟꓲ ꓡꓲ ꓠꓹ ꓟ ꓐꓱ ꓪꓽ ꓘꓴ ꓥꓳ꓿ ꓟꓴꓽ ꓗꓪ ꓕꓯ ꓢꓲ ꓗꓪ ꓔꓬ ꓟ ꓥ ꓠꓴ ꓐꓹ ꓐ ꓪꓴ-ꓢ ꓠꓴ ꓔꓯ ꓫꓸ ꓟ ꓡꓳ꓿ ꓐꓹ ꓐꓽꓳ꓾ ꓠꓴ ꓠꓴ ꓠꓲꓹ ꓗꓪ ꓐꓰ ꓐꓹ ꓐ ꓠꓴ ꓫꓱꓸ ꓤ ꓠꓲꓹ ꓗꓪ ꓐꓰ ꓐꓹ ꓐꓽꓳ꓾ ꓠꓲꓹ ꓟꓲ ꓠꓴ ꓤ ꓠꓴ ꓐꓴ ꓥꓪ ꓠꓴ ꓕꓲ ꓗꓪ ꓔꓬ ꓢꓴ ꓮꓽ ꓙꓵ ꓠꓯ ꓐꓹ ꓐ ꓠꓴ ꓟꓴꓽ ꓗꓪ ꓗꓴꓷꓼ ꓗꓪ ꓟ ꓠꓴ ꓕꓲ ꓦꓲ ꓢꓴ ꓠꓴ ꓫꓵꓽ ꓠꓴ ꓧꓪ ꓐꓴ ꓥꓪ ꓠꓴ ꓒꓬꓱꓼ ꓡ ꓠꓬꓲ ꓫꓸ ꓟ ꓗꓪ ꓐꓰ ꓐꓹ ꓐ ꓪꓴ-ꓢ ꓠꓴ ꓢꓲ ꓒꓽ ꓬꓰ-ꓢꓴ ꓙꓲ-ꓢꓴ ꓔꓯ ꓥꓪ ꓠꓴ ꓘꓳ ꓣꓴ ꓗꓷ ꓟ ꓥ ꓡꓳ꓿ ꓐꓹ ꓐ ꓖꓳ ꓡꓱ ꓠꓬꓲ ꓠꓲꓹ ꓟꓲ ꓕꓲ ꓗꓪ ꓔꓬ ꓟ ꓠꓴ ꓮꓸ ꓐꓲ ꓠꓴ ꓮꓸ ꓟꓲ ꓐꓴ ꓕꓲ ꓣꓳ ꓡꓰ ꓕꓲ ꓣꓳ ꓪꓴꓽ ꓪꓴꓽ ꓣꓳ ꓣꓳ ꓮꓽ ꓙꓵ ꓠꓯ ꓐꓹ ꓐꓽꓳ꓾ ꓠꓴ ꓕꓲ ꓫꓵꓽ ꓟ ꓡ ꓞꓳ ꓒꓲꓼ ꓡ ꓠꓹ ꓟ ꓐꓱ ꓕꓲ ꓠꓬꓲ ꓡꓰ ꓕꓲ ꓠꓬꓲ ꓥꓪ ꓠꓴ ꓞꓳ ꓫꓵꓽ ꓙꓱꓽ ꓬꓰ ꓟ ꓮꓽ ꓙꓵ ꓗꓪ ꓥꓪ ꓠꓴ ꓑ ꓙꓽ ꓟꓶ ꓡ ꓟ ꓐꓯ ꓘꓶ ꓥ ꓕ ꓑꓳꓸ ꓔꓯ ꓥꓪ ꓠꓴ ꓠꓯ ꓑ ꓙꓽ ꓢꓲ ꓠꓲ ꓒꓴꓽ ꓞꓳ ꓗꓴꓸ ꓟ ꓠꓴ ꓤ ꓠꓴ ꓐꓴ ꓒꓲꓼ ꓡ ꓠꓹ ꓟ ꓐꓹ ꓐ ꓪꓴ-ꓢ ꓠꓴ ꓗꓪ ꓐꓰ ꓢꓯꓼ ꓪ ꓬꓲꓻ ꓙ ꓡꓯ ꓔ ꓙ ꓖꓶ ꓡꓯ ꓐꓰ ꓠꓲꓹ ꓟꓲ ꓑ ꓙꓽ ꓗꓷ ꓟ ꓟꓸ ꓟꓲ ꓔꓯ ꓟꓽ ꓟꓲ ꓡꓲ ꓠꓹ ꓟ ꓐꓱ ꓶ ꓶꓼ ꓓꓰꓽ ꓪꓽ ꓘꓴ ꓕꓯ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓲꓼ ꓡ ꓝꓲ ꓫꓸ ꓟꓳ ꓪ꓿